ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ꓾ ꓕꓱ ꓕꓲ ꓫꓵꓽ ꓠꓽ ꓘꓴ ꓢꓳ ꓚ ꓟꓲꓽ ꓠꓯꓸꓼ ꓗꓪ ꓠꓬ AD 100 ꓘꓳꓼ ꓐꓰ 200 ꓘꓳꓼ ꓠꓬꓲꓽ ꓗꓴꓸ ꓚ ꓗꓪ ꓟ ꓘꓴ ꓢꓳ ꓚ ꓟꓲꓽ ꓚꓱꓹ ꓔꓯ ꓟꓳꓸ ꓣꓳꓽ ꓑ ꓙꓽ ꓪ ꓓꓴ ꓥꓳ꓿ AD 100 ꓘꓳꓼ ꓘꓴꓽ ꓗꓪ ꓠꓬ ꓬꓴ-ꓓ ꓡ ꓞꓳ ꓐꓴ ꓙꓲ-ꓢꓴ ꓢꓲ ꓤ ꓒꓬꓱꓼ ꓡ ꓟ ꓪꓴꓸ ꓠꓬꓲ ꓠꓲ ꓙꓱ-ꓣꓴ-ꓢ-ꓡꓱ ꓠꓬ ꓙꓲ-ꓢꓴ ꓢꓲ ꓤ ꓐꓴ ꓐꓱ ꓘꓴ ꓢꓳ ꓬꓲ ꓚꓰ ꓕꓱ ꓡꓰ ꓗꓷ ꓡꓰ ꓓꓴ ꓟ ꓥ ꓪ꓿ ꓖꓳ ꓡꓱ ꓥ ꓟꓲ AD 100 ꓘꓳꓼ ꓐꓰ 200 ꓘꓳꓼ ꓠꓬꓲꓽ ꓗꓴꓸ ꓚ ꓗꓪ ꓠꓬ ꓐꓶꓽ ꓞꓳ ꓐꓴ ꓮꓽ ꓟꓬꓹ ꓠꓬ ꓙꓲ-ꓢꓴ ꓢꓲ ꓤ ꓒꓬꓱꓼ ꓡ ꓟ ꓪꓴꓸ ꓠꓬꓲ ꓠꓲ ꓐꓶꓽ ꓞꓳ ꓙꓲ-ꓢꓴ ꓢꓲ ꓤ ꓐꓴ ꓔꓯ ꓬꓲ ꓓꓵ ꓔꓶˍ ꓟ ꓬꓲ ꓚꓰ ꓔꓶˍ ꓟ ꓕꓱ ꓡꓰ ꓗꓷ ꓡ ꓓꓴ ꓟ ꓔꓯ ꓡꓳꓸ ꓟꓴˍ ꓡꓳ꓿ ꓮ ꓡꓲꓳ ꓐꓯ ꓠꓬ ꓙꓱ-ꓣꓴ-ꓢ-ꓡꓱ ꓗꓪ ꓜꓴ ꓓꓴ ꓒꓳ-ꓡꓳ ꓡꓰ ꓬꓲ ꓓꓵ ꓣꓱꓽ ꓢꓲ ꓠꓲ ꓐꓶꓽ ꓞꓳ ꓐꓴ ꓠꓬ ꓶˍ ꓟ ꓗ ꓫꓵ ꓔꓯ ꓬꓰ ꓟꓽ ꓛꓵ ꓐꓰ ꓐꓯˍ ꓟ ꓕꓲ ꓠꓬꓲ ꓗꓪ ꓚꓳꓸ ꓠꓲ ꓐꓶꓽ ꓞꓳ ꓐꓴ ꓮꓽ ꓟꓬꓹ ꓠꓬ ꓙꓲ-ꓢꓴ ꓢꓲ ꓤ ꓒꓬꓱꓼ ꓡ ꓢꓲ ꓠꓬꓲ ꓬꓴ-ꓓ ꓡ ꓞꓳ ꓐꓴ ꓕꓲ ꓐꓱ ꓠꓬ ꓐꓶꓽ ꓞꓳ ꓐꓴ ꓶˍ ꓟ ꓗ ꓫꓵ ꓟꓽ ꓬꓰˍ ꓟ ꓔꓯ ꓟꓽ ꓠꓲꓹ ꓫꓵ ꓢꓲ ꓠꓲ ꓬꓴ-ꓓ ꓙꓲ ꓠꓲꓹ ꓐꓰ ꓙꓲ-ꓢꓴ ꓢꓲ ꓤ ꓔꓯ ꓦ ꓡꓱ ꓢꓴ ꓐꓴ ꓠꓯꓸꓼ ꓗꓪ ꓦ ꓡꓱ ꓧꓳ ꓓꓴ ꓕꓱ ꓡꓰ ꓗꓷ ꓡꓰˍ ꓟ ꓪꓴꓸ ꓠꓬꓲ ꓠꓲ ꓥ ꓡꓳ꓿ ꓖꓳ ꓟ ꓡꓰ ꓐꓰ ꓕꓱ ꓡꓰ ꓝꓲ ꓓꓴ ꓕꓶꓽ ꓗꓪ ꓙꓲ-ꓢꓴ ꓢꓲ ꓤ ꓐꓯˍ ꓟ ꓫꓸ ꓪ ꓘꓶꓽ ꓕꓱ ꓟ ꓠꓬ ꓢꓲ ꓒꓽ ꓬꓰ-ꓢꓴ ꓗꓲꓸ ꓠꓬꓲꓸ ꓢꓲ ꓗꓪ ꓖꓼ ꓢꓴ ꓐꓴ ꓚꓲ ꓛꓬ ꓔꓱꓹ ꓚꓲ ꓛꓬ ꓟꓬꓱ ꓖꓶ ꓦ ꓟ ꓟꓽ ꓥ꓾ ꓢꓳ ꓡꓰ ꓖꓶ ꓡ ꓟ ꓟꓬꓱ ꓥ ꓟ ꓥ ꓡꓳ꓿ ꓖꓳ ꓟ ꓪꓴꓸ ꓠꓬꓲ ꓠꓲ ꓙꓲ-ꓢꓴ ꓢꓲ ꓤ ꓐꓯˍ ꓟ ꓟꓬꓱ ꓪꓴꓸ ꓠꓬꓲ ꓠꓲ ꓙꓲ-ꓢꓴ ꓠꓯꓸꓼ ꓗꓪ ꓦ ꓡꓱ ꓢꓴ ꓐꓴ ꓔꓯ ꓗꓸ ꓧꓪ ꓟ ꓣꓳꓽˍ ꓟ ꓫꓸ ꓙꓵˍ ꓟ ꓕꓱ ꓡꓰ ꓮꓽ ꓟꓬꓹ ꓙꓳˍ ꓟ ꓪꓴꓸ ꓠꓬꓲ ꓠꓲ ꓟꓬꓽ ꓠꓬꓲ ꓐꓴ ꓠꓬ ꓙꓲ-ꓢꓴ ꓢꓲ ꓤ ꓐꓴ ꓕꓲ ꓐꓱ ꓠꓬ ꓙꓲ-ꓢꓴ ꓢꓲ ꓤ ꓐꓯˍ ꓟ ꓫꓸ ꓪ ꓘꓶꓽ ꓕꓱ ꓟ ꓔꓯ ꓜꓴꓽ ꓠꓲꓹ ꓟꓽ ꓫꓵ꓿ ꓣꓳꓽ ꓔꓱꓹ ꓣꓳꓽ ꓟꓬꓱ ꓕꓲ ꓟ ꓖꓶ ꓓꓴ ꓬꓰ ꓡꓯ ꓐꓰ ꓕꓱ ꓡꓰ ꓐꓯ ꓡꓯꓽ ꓘꓳˍ ꓕꓯ ꓮꓠ-ꓕꓲ-ꓳ ꓡꓳ ꓒꓱ ꓗꓪ ꓟ ꓔꓲ ꓒ ꓓꓽ ꓟ ꓥ ꓟ ꓲ-ꓠꓬ-ꓢꓲ-ꓬꓴ ꓡꓰ AD 107 ꓘꓳꓼ ꓕꓯ ꓗ-ꓕꓳ-ꓡꓲ ꓐꓯˍ ꓟ ꓟꓬꓱ ꓔꓯ ꓬꓲ ꓪꓴꓸ ꓜꓲꓽ ꓔꓴ ꓡ ꓟ ꓥ ꓡꓳ꓿ ꓗ-ꓕꓳ-ꓡꓲ ꓐꓯˍ ꓟ ꓬꓲ ꓟꓸ ꓟꓲ ꓠꓬ ꓞꓳ ꓤ ꓮꓽ ꓙꓵ ꓡꓰ ꓢꓯꓸ ꓟꓵˍ ꓟ ꓟꓴꓽ ꓗꓳꓹ ꓓꓵ ꓓꓵ ꓡꓰ ꓢꓯꓸ ꓟꓵˍ ꓟ ꓐꓯˍ ꓟ ꓬꓲ ꓟꓸ ꓟꓲ ꓥ ꓡꓳ꓿ ꓔꓲ ꓒ ꓓꓽ ꓟ ꓲ-ꓠꓬ-ꓢꓲ-ꓬꓴ ꓠꓬ ꓝꓲ ꓓꓴ ꓬꓳ-ꓦ ꓗꓲꓸ ꓠꓬꓲꓸ ꓢꓲ ꓗꓪ ꓖꓼ ꓢꓴ ꓥ ꓡꓳ ꓐꓰ ꓚ ꓟꓲꓽ ꓙꓳ ꓐꓷ꓿ ꓖꓳ ꓡꓱ ꓢꓲ ꓠꓬꓲ ꓙꓲ-ꓢꓴ ꓢꓲ ꓤ ꓐꓴ ꓠꓯꓸꓼ ꓗꓪ ꓫꓵꓽ ꓪꓴ ꓕꓲ ꓟ ꓠꓬ ꓮꓸ ꓫꓵ ꓥ ꓐꓯˍ ꓠꓬ ꓢꓯꓸ ꓬꓲꓼ ꓡ ꓟ ꓑꓯꓽ ꓬꓰˍ ꓟ ꓚꓱꓹ ꓥ ꓐꓷ꓿ ꓢꓯꓸ ꓬꓲꓼ ꓡ ꓟ ꓑꓯꓽ ꓔꓯ ꓮꓽ ꓫꓸ ꓟꓬꓲ ꓠꓸ ꓗꓪ ꓔꓬ ꓢꓴ ꓠꓬ ꓬꓲ-ꓢꓷ-ꓡꓰ ꓡ ꓢꓴ ꓐꓴ ꓕꓲ ꓘꓳꓼ ꓡꓰ ꓕꓲ ꓘꓳꓼ ꓬꓰˍ ꓟ ꓗꓳꓸ ꓙꓰˍ ꓟ ꓑꓮꓲ ꓠꓲꓹ ꓢꓯꓸ ꓦ ꓐ ꓢꓲ ꓡꓲ ꓠꓬꓲ ꓗꓸ ꓕꓯ ꓕꓯ ꓟꓶꓽ ꓘꓶꓽ ꓗꓪ ꓬꓲ-ꓢꓷ-ꓡꓰ-ꓡ ꓢꓴ ꓪꓴ ꓟꓽ ꓬꓰ ꓢꓲ ꓕꓯ ꓗꓸ ꓕꓯ ꓕꓲ ꓟꓶꓽ ꓘꓶꓽ ꓗꓪ ꓕꓱ ꓡꓱ ꓬꓰ ꓐꓷ ꓥ꓿ ꓖꓳ ꓡꓱ ꓥ ꓟꓲ ꓐꓶꓽ ꓓꓴꓽ ꓕꓲ ꓛꓱꓽ ꓔꓲ ꓢꓲ ꓔꓬ ꓟ ꓣꓳ-ꓟ ꓕꓲ ꓛꓱꓽ ꓔꓲ ꓢꓲ ꓔꓬ ꓟ ꓙꓲ-ꓢꓴ ꓢꓲ ꓤ ꓐꓴ ꓠꓬ ꓬꓴ-ꓓ ꓡ ꓢꓴ ꓐꓴ ꓬꓰˍ ꓟ ꓡꓰ ꓐꓰ ꓕꓲ ꓡꓰ ꓗꓳꓸ ꓙꓰˍ ꓟ ꓑꓮꓲ ꓬꓰˍ ꓟ ꓦꓬꓼ ꓠꓬꓲ ꓠꓲ-ꓢ ꓦ ꓐ 14 ꓠꓬꓲ ꓕꓯ ꓬꓰ ꓐꓷ꓿ ꓖꓳ ꓕꓯ ꓣꓳ-ꓟ ꓡꓳ ꓒꓱ ꓗꓪ ꓙꓲꓽ ꓔꓬ ꓟ ꓔꓲ ꓒ ꓓꓽ ꓟ ꓪꓰ-ꓔ ꓠꓬ ꓣꓳ ꓮꓽ ꓙꓵ ꓙꓲ-ꓢꓴ ꓢꓲ ꓤ ꓐꓴ ꓮꓽ ꓙꓵ ꓠꓬ ꓕꓲ ꓠꓲꓹ ꓕꓲ ꓪꓺꓼ ꓕꓲ ꓘꓳꓼ ꓓꓰꓽ ꓬꓰ ꓡꓯ ꓐꓯ ꓢꓲ ꓠꓬꓲ ꓬꓲ-ꓢꓷ-ꓡꓰ-ꓡ ꓢꓴ ꓐꓴ ꓬꓰˍ ꓟ ꓡꓰ ꓐꓰ ꓕꓲ ꓡꓰ ꓠꓲ-ꓢ ꓦ ꓐ 14 ꓠꓬꓲ ꓗꓳꓸ ꓙꓰˍ ꓟ ꓑꓮꓲ ꓦꓬꓼ ꓠꓬꓲ ꓗꓪ ꓮꓽ ꓙꓵ ꓕꓲ ꓓꓶꓽ ꓬꓰ ꓠꓹ ꓟ ꓐꓱ ꓶ ꓕꓱ ꓡꓰ ꓖꓪꓽ ꓙꓰ ꓗꓷꓳ꓿ ꓖꓳ ꓡꓱ ꓥ ꓟꓲ ꓟꓽ ꓘꓳ ꓣꓴ ꓢꓴ ꓕꓲ ꓐꓱ ꓔꓬ ꓟꓬꓽ ꓠꓬꓲ ꓐꓳ ꓠꓬꓲ ꓠꓬ ꓮꓽ ꓙꓵ ꓪꓽ ꓡꓯꓽ ꓘꓳ ꓫꓱꓹ ꓡꓯꓽ ꓘꓳ ꓐ ꓡ ꓢꓲ ꓠꓬꓲ ꓘꓳ ꓣꓴ ꓪ ꓢꓲ ꓠꓬꓲ ꓬꓲ ꓟꓶꓽ ꓗꓪ ꓠꓬ ꓠꓲ-ꓢ ꓦ ꓐ 14 ꓠꓬꓲ ꓗꓳꓸ ꓗꓷ ꓟ ꓑꓮꓲ ꓦꓬꓼ ꓠꓬꓲ ꓖꓳ ꓕꓲ ꓠꓬꓲ ꓗꓪ ꓮꓽ ꓙꓵ ꓕꓲ ꓪꓺꓼ ꓕꓱ ꓡꓱ ꓬꓰˍ ꓟ ꓥ ꓡꓳ꓿ ꓖꓳ ꓡꓱ ꓥ ꓟꓲ AD 325 ꓘꓳꓼ ꓗꓪ ꓠꓬ ꓠꓲ-ꓢ ꓡꓳ ꓒꓱ ꓗꓪ ꓟ ꓖꓪꓽ ꓙꓱ ꓜꓲꓼ ꓓꓴ ꓓꓽ ꓟ ꓗꓪ ꓠꓬ ꓫꓵꓽ ꓠꓬꓲ ꓔꓯ ꓢꓲ ꓒꓽ ꓬꓰ-ꓢꓴ ꓢꓯꓸ ꓬꓲꓼ ꓡ ꓟ ꓑꓮꓲ ꓦꓬꓼ ꓠꓬꓲ ꓬꓰ ꓠꓹ ꓟ ꓐꓱ ꓶ ꓖꓪꓽ ꓙꓱ ꓗꓷ ꓢꓲ ꓠꓬꓲ ꓢꓯꓸ ꓬꓲꓼ ꓡ ꓟ ꓑꓮꓲ ꓥ ꓟꓲ ꓖꓳ ꓕꓲ ꓠꓬꓲ ꓗꓪ ꓬꓰ ꓠꓹ ꓟ ꓐꓱ ꓶ ꓓꓴꓽ ꓙꓽ ꓞꓰꓻ ꓔ ꓟ ꓥ ꓡꓳ꓿ ꓙꓲ-ꓢꓴ ꓢꓲ ꓤ ꓐꓴ ꓐꓱ ꓶ AD 100 ꓘꓳꓼ ꓖꓽ ꓡꓰ ꓖ ꓙꓲ ꓗꓪ ꓠꓬ ꓬꓰ-ꓣꓴ-ꓢ-ꓡꓱ ꓠꓬ ꓬꓲ ꓚꓰ ꓥ ꓢꓲ ꓠꓬꓲ ꓗꓷ ꓠꓯꓸ ꓠꓬ ꓣꓳ-ꓟ ꓡꓳ ꓒꓱ ꓗꓪ ꓚꓲꓸ ꓬꓰˍ ꓟ ꓠꓬ ꓮ ꓡꓲ ꓑꓶꓸ ꓓꓴ ꓠꓲ ꓥ ꓐꓯ ꓠꓬ ꓟꓽ ꓓ ꓠꓬ ꓣꓳ-ꓟ ꓪꓸ ꓔꓲ ꓐꓴ ꓡꓰ ꓙꓱ-ꓣꓴ-ꓢ-ꓡꓱ ꓔꓯ ꓢꓰꓼ ꓡ ꓓꓶꓽ ꓡ ꓟ ꓪꓴꓸ ꓠꓬꓲ ꓠꓲ ꓥ ꓟꓲ ꓥ ꓡꓳ꓿ ꓮ ꓡꓲꓳ ꓐꓯ ꓠꓬ ꓣꓳ-ꓟ ꓪꓸ ꓔꓲ ꓐꓴ ꓡꓰ ꓙꓱ-ꓣꓴ-ꓢ-ꓡꓱ ꓔꓯ ꓓꓶꓽ ꓡ ꓢꓰꓼ ꓡ ꓟ ꓪꓴꓸ ꓠꓬꓲ ꓠꓲ ꓙꓱ-ꓣꓴ-ꓢ-ꓡꓱ ꓗꓪ ꓟ ꓔꓲ ꓒ ꓓꓽ ꓐꓴˍ ꓐꓰ ꓕꓲ ꓐꓱ ꓠꓬ ꓛꓲ-ꓤ-ꓣꓲ-ꓬ ꓐꓯˍ ꓟ ꓠꓯꓸꓼ ꓗꓪ ꓢꓲ ꓠꓲ ꓚꓲꓸ ꓠ ꓗꓹ ꓡꓰ ꓪ꓿ ꓖꓳ ꓟ ꓡꓰ ꓟꓽ ꓢꓲ ꓖꓳ ꓕꓲ ꓙꓵꓹ ꓗꓪ ꓣꓳ-ꓟ ꓡꓳ ꓒꓱ ꓠꓬ ꓗꓪ ꓮꓽ ꓟꓬꓹ ꓓꓯ ꓙꓰˍ ꓟ ꓣꓳ-ꓟ ꓪꓸ ꓔꓲ ꓐꓴ ꓡꓳ ꓒꓱ ꓚꓰ ꓥ ꓟ ꓪꓴꓸ ꓠꓬꓲ ꓠꓲ ꓖꓳ ꓕꓲ ꓘꓳꓸ ꓗꓪ ꓚꓳꓸ ꓢꓲ ꓠꓲ ꓟꓬꓱꓽ ꓬꓰˍ ꓠꓬ ꓟꓬꓽ ꓠꓬꓲ ꓧꓪꓸ ꓡꓰˍ ꓟ ꓙꓳˍ ꓟ ꓪꓴꓸ ꓠꓬꓲ ꓠꓲ ꓖꓳ ꓗꓪ ꓚꓲꓸ ꓠ ꓗꓷ ꓡꓰˍ ꓕꓱ ꓟ ꓕꓱ ꓡꓰ ꓗꓹ ꓡꓰ ꓪ꓿ ꓟꓬꓽ ꓠꓬꓲ ꓐꓶꓸ ꓠꓬꓲ ꓖꓳ ꓕꓲ ꓘꓳꓸ ꓗꓪ ꓠꓬ ꓝꓲ ꓓꓴ ꓒꓲ-ꓕꓱˍ ꓐꓰ ꓝꓲ ꓓꓴ ꓒꓳ-ꓡꓳ ꓫꓵꓻ ꓔꓶꓸ ꓥ ꓟ ꓪꓴꓸ ꓠꓬꓲ ꓠꓲ ꓟꓬꓽ ꓠꓬꓲ ꓐꓶꓸ ꓠꓬꓲ ꓝꓲ ꓓꓴ ꓒꓲ-ꓕꓱˍ ꓐꓰ ꓝꓲ ꓓꓴ ꓒꓳ-ꓡꓳ ꓥ ꓟꓲ ꓣꓳ-ꓟ ꓡꓳ ꓒꓱ ꓗꓪ ꓔꓬ ꓢꓲ ꓠꓬꓲ ꓟꓬꓽ ꓠꓬꓲ ꓐꓶꓸ ꓠꓬꓲ ꓟꓲꓽ ꓬꓰ ꓦꓲ ꓟ ꓡꓰ ꓟꓽ ꓝꓲ꓿ ꓬꓲ ꓠꓬꓲꓽ ꓫꓵꓸ ꓥ ꓟꓲ ꓖꓳ ꓕꓲ ꓘꓳꓸ ꓗꓪ ꓗꓸ ꓧꓪ ꓢꓴ ꓡꓰ ꓢꓰꓼ ꓗꓸ ꓟ ꓬꓲ ꓔꓶꓸ ꓥ ꓟ ꓪꓴꓸ ꓠꓬꓲ ꓠꓲ ꓣꓳ-ꓟ ꓡꓳ ꓒꓱ ꓠꓬ ꓙꓲ-ꓢꓴ ꓢꓲ ꓤ ꓐꓴ ꓐꓱ ꓶ ꓬꓲ ꓚꓰ ꓕꓱ ꓡꓰ ꓗꓷ ꓡ ꓓꓴ ꓟ ꓥ ꓐꓷ ꓥ꓿ ꓖꓳ ꓕꓲ ꓙꓵꓹ ꓗꓪ ꓣꓳ 100 ꓘꓳꓼ ꓐꓰ 200 ꓘꓳꓼ ꓠꓬꓲꓽ ꓗꓴꓸ ꓚ ꓗꓪ ꓠꓬ ꓢꓲ ꓫꓬ ꓕꓶꓻ ꓠꓬ ꓮꓽ ꓟꓬꓹ ꓗ ꓡ ꓓꓴ ꓟ ꓔꓯ ꓡꓳꓸ ꓟꓳˍ ꓡꓳ꓿ ꓠꓬꓲꓸ ꓠꓬꓲ ꓣꓳꓽ ꓠꓬ 20 ꓫꓵꓽ ꓑꓶꓸ ꓓꓰꓽ ꓜꓴꓽ ꓠꓬꓹ ꓥ ꓟꓲ ꓖꓳ ꓕꓲ ꓙꓵꓹ ꓗꓪ ꓘꓶꓽ ꓫꓵꓽ ꓫꓬꓼ ꓓꓰꓽ ꓡꓰ ꓠꓲ ꓠꓬꓲꓽ ꓦ ꓑꓶ ꓛꓲ ꓙꓳˍ ꓐꓷ ꓥ꓿ ꓕꓲ ꓐꓱ ꓠꓬ ꓘꓴ ꓞꓳ ꓔꓯ ꓗꓸ ꓧꓪ ꓓꓶꓽ ꓡ ꓟ ꓫꓸ ꓙꓵˍ ꓟ ꓪꓴꓸ ꓠꓬꓲ ꓠꓲ ꓠꓱꓸ ꓐꓯꓼ ꓢꓴ ꓔꓯ ꓟꓽ ꓙꓲˍ ꓟ ꓐꓳ ꓫꓵꓽ ꓥ ꓟꓲ ꓮꓽ ꓟꓬꓹ ꓐꓳ ꓫꓵꓽ꓿ ꓟꓬꓽ ꓠꓬꓲ ꓐꓶ ꓠꓬꓲ ꓖꓶ ꓙꓽ ꓜꓲꓼ ꓠꓲꓹ ꓢꓷꓸ ꓠꓲꓹ ꓔꓯ ꓮꓽ ꓟꓬꓹ ꓟꓽ ꓙꓲˍ ꓟ ꓐꓳˍ ꓟ ꓙꓳ ꓐꓷ ꓢꓲ ꓠꓬꓲ ꓗꓯꓸ ꓠꓬꓲ ꓯꓸ ꓟꓶꓽ ꓗꓪ ꓠꓬ ꓬꓲ ꓪꓽ ꓔꓯ ꓝꓴꓲ ꓬꓰ ꓠ ꓗꓷ ꓡꓰ ꓟ ꓬꓲ ꓪꓽ ꓔꓯ ꓖꓽ ꓖꓶ ꓬꓸ ꓖꓶ ꓡ ꓠ ꓝꓮꓲ ꓕꓲ ꓧꓪꓹ ꓕꓲ ꓡꓰ ꓐꓳ ꓠ ꓗꓷ ꓡꓰ ꓫꓵꓽ ꓥ ꓟꓲ ꓙꓳ ꓐꓷ ꓥ꓿ ꓕꓱ ꓟ ꓠꓬ ꓙꓲ-ꓢꓴ ꓢꓲ ꓤ ꓐꓴ ꓠꓯꓸꓼ ꓗꓪ ꓚ ꓟꓲꓽ ꓕꓲ ꓐꓱ ꓥ ꓡꓳ꓿ ꓛꓳꓽ ꓢꓴ ꓠ ꓠꓹ ꓢꓴ ꓔꓯ ꓮꓽ ꓘꓶꓸ ꓫꓸ ꓟꓳ ꓡꓯꓼ ꓐꓰ ꓫꓬꓹ ꓥ ꓟꓲ ꓮꓽ ꓟꓬꓹ ꓖꓶ ꓓꓴ ꓬꓰ ꓡꓯ꓿